RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓝꓮꓲ ꓕꓲ ꓧꓪ RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓐꓴ ꓗꓪ ꓐꓰ ꓢꓯꓸ ꓖꓶ ꓘꓶꓽ ꓫꓸ ꓕꓱ ꓖꓶ ꓡ ꓟ ꓔꓯ ꓠ ꓡꓳꓸ ꓓꓴ ꓬꓲꓼ ꓡꓯ꓿ ꓠꓬꓲꓸ ꓠꓬꓲ ꓠꓬ ꓡ ꓫꓴ ꓡꓳ ꓒꓱ ꓗꓪ ꓔꓬ ꓟ ꓟꓸ ꓒ ꓐꓬ ꓔ ꓩ-ꓣ-ꓢꓲ ꓗꓪ ꓐꓰ RVA ꓡꓲ-ꓢꓴ ꓢꓯꓼ ꓔꓯ ꓢꓯꓸ ꓖꓶ ꓘꓶꓽ ꓫꓸ ꓕꓱ ꓖꓶ ꓡ ꓟ ꓔꓯ ꓠ ꓡꓳꓸ ꓓꓴ ꓬꓲꓼ ꓡꓯ꓿ RVA ꓡꓲ-ꓢꓴ ꓟꓲꓽ ꓦꓲ ꓫꓬꓼ ꓚꓱꓹ ꓗꓪ ꓐꓰ ꓠ ꓡꓳꓹ ꓔꓬ ꓢꓴ ꓠꓲꓹ ꓠꓵˍ ꓟ ꓡꓲ-ꓢꓴ ꓫꓵꓽ ꓮꓽ ꓐ ꓮ ꓟ ꓬꓲꓼ ꓤ ꓠꓬꓲ ꓤ ꓐꓴ ꓠꓴ ꓪꓽ ꓮꓽ ꓙꓵ ꓢꓴ ꓧꓪꓸ ꓧꓪ ꓥ ꓡ꓿ ꓥꓪ ꓚꓲ ꓛꓬ ꓠꓬ ꓡ ꓫꓴ ꓡꓳ ꓒꓱ ꓗꓪ ꓔꓬ ꓟ ꓟꓸ ꓒ ꓐꓬ ꓩ-ꓣ-ꓢꓲ ꓥ ꓡꓳ꓿ ꓥꓪ ꓠꓬ ꓦ ꓐ ꓡꓳ ꓡꓳ ꓢꓳ ꓤ ꓜꓲꓼ ꓦꓲ ꓒꓴ ꓔ ꓢꓲ ꓖꓴ ꓟꓶ ꓐꓶ ꓬꓰ ꓟꓵꓽ ꓗꓪ ꓐꓰ ꓞꓲ ꓡ ꓟ ꓣꓳ ꓡꓲ-ꓢꓴ ꓫꓵꓽ ꓤ ꓠꓱ ꓤ ꓐꓴ ꓔꓯ ꓡꓲ-ꓢꓴ ꓕꓳ ꓶ ꓗ-ꓔꓳ-ꓡꓲ ꓘꓴ ꓜꓲ ꓞꓳ ꓗꓪ ꓟ ꓶꓻ ꓓꓰ ꓪꓽ ꓘꓴ ꓡꓲ ꓚꓱꓹ ꓐꓯˍ ꓟ ꓡꓲ ꓔꓲ ꓛꓲ ꓡꓲ-ꓢꓴ ꓓꓳꓹ ꓟꓴ ꓟꓴꓽ ꓖꓪ ꓐꓰ ꓗꓸ ꓟꓲ ꓡꓲ ꓒꓰꓹ ꓔꓯ ꓝꓲꓸ ꓛꓬ ꓢꓷꓸˍ ꓟ ꓕꓳ ꓗꓪ ꓐꓰ ꓟꓸ ꓖꓶ ꓔꓬ ꓟ ꓥ ꓡꓳ꓿ ꓠꓬꓲꓸ ꓠꓬꓲ ꓥꓪ ꓝꓲꓸ ꓛꓬ ꓗꓪ ꓐꓰ ꓣꓳ ꓡꓲ-ꓢꓴ ꓫꓵꓽ ꓮꓽ ꓐ ꓮ ꓟ ꓐꓴ ꓔꓯ ꓫꓬꓼ ꓖꓶ ꓠꓲꓹ ꓫꓵˍ ꓟ ꓠꓬ ꓣꓳ ꓝꓲꓸ ꓛꓬ ꓤ ꓫꓱꓸ ꓤ ꓠꓱ ꓐꓴ ꓔꓯ ꓡꓲ-ꓢꓴ ꓕꓳ ꓶ ꓢꓳ ꓝꓲ ꓡꓯ꓾ ꓡꓲ-ꓢꓴ ꓥꓳꓽ ꓔꓯ ꓫꓸ ꓕꓱ ꓝꓲ ꓡꓯ ꓐꓰ ꓐꓯˍ ꓟ ꓥꓳ꓿ ꓕꓳ ꓶ ꓠꓬ ꓞꓳ ꓫꓵꓽ ꓕꓲ ꓫꓵꓽ ꓟ ꓬꓲ ꓫꓬꓼ ꓟꓬ ꓐꓰ ꓪꓴꓽ ꓡ ꓟꓳꓻ ꓡ ꓚꓱꓹ ꓬꓲ ꓚꓰ ꓥ ꓡꓳ꓿ ꓠꓬꓲꓸ ꓠꓬꓲ ꓣꓳ ꓡꓲ-ꓢꓴ ꓫꓵꓽ ꓗꓳ ꓡꓳ ꓗꓪ ꓞꓳ ꓟꓳꓽ ꓕꓲ ꓐꓱ ꓠꓬ ꓡꓲ-ꓢꓴ ꓕꓳ ꓶ ꓵ ꓗꓪ ꓡꓳ꓿ ꓖꓳ ꓡꓱ ꓥ ꓟꓲ ꓐꓳ ꓗꓴꓸ ꓢꓴ ꓠꓽ ꓠꓲꓹˍ ꓡꓳ꓿ ꓞꓲꓼ ꓣꓳ ꓢꓴ ꓐꓴ ꓥ ꓟꓲ ꓝꓲꓸ ꓛꓬ ꓥꓳꓽ ꓐꓰ ꓕꓳ ꓶ ꓟꓽ ꓢꓷꓸ ꓢꓴ ꓥ ꓠꓬ ꓟꓽ ꓠꓲꓹ ꓥꓳ ꓢꓴ ꓟꓬꓽ ꓡ ꓔꓬ ꓠꓬꓲ ꓟꓲꓸ ꓙꓬ ꓤꓲ ꓗꓪ ꓞꓳ ꓫꓵꓽ ꓐꓱ ꓶ ꓓꓵꓽ ꓙꓽ ꓗꓳ ꓚꓱ ꓓꓴ ꓬꓲ ꓓꓽ ꓟ ꓙꓳˍ ꓡꓳ꓿ ꓢꓷꓸ ꓠꓲꓹ ꓜꓳꓽ ꓒ ꓐꓴ ꓥ ꓟꓲ ꓕꓱ ꓡꓱ ꓐꓯ ꓔ ꓢꓰꓽ ꓡꓳ꓿ ꓟꓲ ꓠꓯ ꓕꓯꓽ ꓢꓲ ꓗꓪ ꓞꓳ ꓫꓵꓽ ꓥꓳꓽ ꓞꓳ ꓔꓴ ꓙꓰ ꓟꓽ ꓞꓲ ꓙꓳˍ ꓡꓳ꓿ ꓖꓳ ꓡꓱ ꓥ ꓟꓲ ꓦ ꓐ ꓞꓳ ꓟ ꓗꓪ ꓠꓬ ꓞꓳ ꓫꓵꓽ ꓥꓳꓽ ꓕꓲ ꓙꓰ ꓒꓲꓼ ꓬꓰ ꓔꓬ ꓡꓳ꓿ ꓕꓱ ꓡꓱ ꓒꓲꓼ ꓡ ꓟ ꓫꓵꓽ ꓪꓴ ꓠꓬ ꓕꓲ ꓞꓳ ꓫꓵꓽ ꓖꓳ ꓟ ꓬꓲ ꓝꓲꓸ ꓛꓬ ꓕꓳ ꓶ ꓟꓽ ꓙꓳ ꓟꓽ ꓑꓶꓸ ꓓꓴ꓾ ꓠꓬꓲ ꓕꓳ ꓶ ꓙꓳˍ ꓥ ꓟꓲ ꓬꓲ ꓜꓲ ꓢ ꓒꓵꓽ ꓟꓽ ꓗꓴꓸ ꓟ꓾ ꓢ ꓝꓲꓸ ꓛꓬ ꓞꓳ ꓫꓵꓽ ꓕꓳ ꓶ ꓔꓯ ꓠꓬꓲ ꓣꓳˍ ꓟ꓾ ꓡꓲ ꓝꓲꓸ ꓛꓬ ꓕꓳ ꓶ ꓐꓰ ꓥꓳꓽ ꓔꓯ ꓟꓳꓻ ꓟꓽ ꓟꓵ ꓟ ꓑꓶꓸ ꓓꓴ ꓥ ꓡꓳ ꓐꓰ ꓞꓳ ꓫꓵꓽ ꓥꓳꓽ ꓐꓰ ꓗꓴꓸ ꓜꓲꓽ ꓙꓳˍ ꓟ ꓢꓷꓸ ꓠꓲꓹ ꓜꓳ ꓒ ꓐꓴ ꓡꓰ ꓧꓪ ꓠꓬꓲ ꓟꓰ ꓠꓬꓲ ꓟꓶˍ ꓡꓳ ꓐꓰ ꓐꓯ ꓔ ꓡꓳ꓿ ꓮꓸ ꓫꓵ ꓑꓶꓸ ꓓꓴ ꓥ ꓡ ꓐꓯ ꓕꓯ ꓞꓲꓼ ꓣꓳˍ ꓕꓯ ꓡꓰ ꓣꓳ ꓥꓳꓽ ꓔꓯ ꓟꓽ ꓢꓸ ꓕꓱ ꓔ ꓝꓲˍ ꓟ꓾ ꓣꓳ ꓕꓳ ꓶ ꓔꓯ ꓟꓽ ꓢꓳ ꓣꓴ ꓔ ꓝꓲˍ ꓟ ꓑꓶꓸ ꓓꓴ ꓞꓲꓼ ꓪꓴꓽ ꓡ ꓗꓷ ꓗꓸ ꓠꓯ ꓢꓲ ꓫꓵꓽ ꓔꓯ ꓔ ꓗꓷ ꓕꓯ ꓕꓯ ꓣꓳ ꓚꓲ ꓛꓬ ꓥꓳꓽ ꓔꓯ ꓢꓸ ꓕꓱ ꓠꓹ ꓟ ꓢꓸ ꓔꓳ ꓗꓪ ꓐꓷ꓿ ꓣꓳ ꓕꓳ ꓶ ꓔꓯ ꓢꓳ ꓣꓴ ꓠꓹ ꓟ ꓢꓯꓼ ꓐꓽ ꓡꓰ ꓝꓲ ꓗꓪ ꓐꓷ꓿ ꓖꓳ ꓡꓱ ꓟꓽ ꓗꓷ ꓡꓰ ꓠꓹ ꓟ ꓞꓲꓼ ꓣꓳ ꓤ ꓠꓱ ꓤ ꓐꓴ ꓔꓯ ꓣꓳ ꓕꓳ ꓶ ꓐꓰ ꓣꓳ ꓥꓳꓽ ꓔꓯ ꓢꓳ ꓝꓲ ꓠꓹ ꓟ ꓢꓸ ꓕꓱ ꓝꓲ ꓠꓹ ꓟ ꓡꓲ ꓢꓴ ꓫꓵꓽ ꓮꓽ ꓐꓽ ꓮ ꓟ ꓐꓴ ꓗꓪ ꓐꓰ ꓢꓯꓼ ꓖꓶ ꓢꓲ ꓫꓴ ꓣꓴ ꓝꓲ ꓡꓯ ꓢꓸ ꓕꓱ ꓝꓲ ꓡꓯ ꓐꓰ ꓐꓯ ꓖꓶ ꓠꓲꓹ ꓫꓵˍ ꓡꓳ꓿ ꓠꓬꓲꓸ ꓠꓬꓲ ꓣꓳ ꓟꓬ ꓟ ꓗꓴꓷꓼ ꓗꓪ ꓟꓲ ꓪꓴ-ꓢ ꓡꓰ ꓖꓶ ꓔ ꓟ ꓞꓳ ꓫꓵꓽ ꓞꓳ ꓙꓰ 135 ꓙꓰ ꓙꓳˍ ꓟ ꓮꓽ ꓟ ꓥ ꓟꓲ ꓢꓷꓸˍ ꓡꓳ꓿ ꓖꓳ ꓟ ꓡꓰ ꓐꓰ ꓠꓬꓲꓸ ꓠꓬꓲ ꓣꓳ ꓟꓬ ꓟ ꓗꓴꓷꓼ ꓗꓪ ꓪꓴ-ꓢ ꓡꓰ ꓖꓶ ꓔ ꓟ ꓮꓸ ꓓꓲꓽ ꓡꓳꓸ ꓐꓲˍ ꓟ ꓞꓳ ꓫꓵꓽ ꓢꓲ ꓪꓰ 135 ꓪꓰ ꓖꓶ ꓔ ꓡꓳ꓿ ꓢꓲ ꓪꓰ ꓖꓳ ꓟ ꓠꓯꓸꓼ ꓗꓪ ꓣꓳ ꓡꓲ ꓢꓴ ꓢꓲ ꓪꓰ ꓥ ꓟꓲ ꓕꓲ ꓪꓰ ꓓꓵꓽˍ ꓡꓳ꓿ ꓞꓳ ꓫꓵꓽ ꓖꓳ ꓟꓬ ꓟ ꓠꓬ ꓚꓲ ꓛꓬ ꓢꓲ ꓪꓰ ꓖꓳ ꓟ ꓔꓯ ꓟꓽ ꓪꓰꓼ ꓡꓰ ꓝꓲ ꓠꓹ ꓟ ꓐꓱ ꓶ ꓮꓽ ꓘꓶꓸ ꓐꓰ ꓮꓽ ꓘꓶꓸ ꓫꓬꓼ ꓕꓵꓼ ꓔꓬ ꓖꓪ ꓟ ꓔꓯ ꓟꓳꓼ ꓪ ꓓꓻˍ ꓡꓳ꓿ ꓖꓳ ꓟ ꓡꓰ ꓐꓰ ꓣꓳ ꓡꓲ ꓢꓴ ꓫꓵꓽ ꓐꓴ ꓥ ꓟꓲ ꓣꓳ ꓔꓯ ꓪꓴ-ꓢ ꓡꓰ ꓖꓶ ꓔ ꓟ ꓡꓲ ꓢꓴ ꓫꓵꓽ ꓢꓲ ꓪꓰ ꓖꓳ ꓟ ꓔꓯ ꓟꓽ ꓐꓬ ꓡꓰ ꓝꓲ ꓠꓹ ꓟ ꓟꓽ ꓟꓶ ꓡꓰ ꓝꓲ ꓠꓹ ꓟ ꓣꓳ ꓐꓴ ꓮꓽ ꓙꓵ ꓶꓻ ꓙꓳˍ ꓡꓳ ꓟꓽ ꓥ ꓡ꓿ ꓥꓪ ꓚꓲ ꓛꓬ ꓥ ꓟꓲ ꓥꓪ ꓦꓲ ꓗꓪ ꓟ ꓤ ꓠꓱ ꓤ ꓐꓴ ꓐꓰ ꓢꓳ ꓤ ꓐꓴ ꓔꓯ ꓡꓲ ꓢꓴ ꓕꓳ ꓶ ꓟꓸ ꓖꓶˍ ꓟ ꓗꓪ ꓡꓲ ꓢꓴ ꓥꓳꓽ ꓡꓰ ꓢꓸ ꓕꓱ ꓔꓬ ꓝꓲˍ ꓟ ꓥꓳ꓿ ꓡꓲ ꓢꓴ ꓥꓳꓽ ꓔꓯ ꓢꓸ ꓕꓱ ꓜꓳꓽ ꓡꓰ ꓠꓬ ꓕꓳ ꓶ ꓥꓳꓽ ꓔꓯ ꓡꓯꓼ ꓫꓵ ꓢꓸ ꓕꓱ ꓠꓹ ꓟ ꓢꓯꓼ ꓖꓶ ꓔꓬ ꓥꓳ꓿ ꓶꓻ ꓕꓱ ꓟꓬ ꓟ ꓔꓯ ꓠꓬ ꓕꓲ ꓣꓳ ꓤ ꓡꓰ ꓥ ꓠꓬ ꓜꓴꓻ ꓜꓲꓼ ꓕꓲ ꓟ ꓤ ꓡꓰ ꓢꓯꓼ ꓕꓱˍ ꓟ ꓗꓪ ꓐꓰ ꓐꓲ ꓜꓲꓼ ꓡꓰ ꓓꓻˍ ꓟ ꓠꓽ ꓟꓽ ꓥ꓿ ꓣꓳ ꓡꓲ ꓢꓴ ꓫꓵꓽ ꓮꓽ ꓙꓵ ꓕꓲ ꓡꓰˍ ꓕꓲ ꓧꓶꓹ ꓕꓲ ꓑ ꓢꓯꓼ ꓕꓵꓼ ꓙꓲˍ ꓕꓯ ꓢꓲ ꓡꓰ ꓪꓴꓽ ꓡ ꓟꓳꓻ ꓡ ꓓꓻˍ ꓡꓳ ꓫꓵꓽ ꓥꓳ ꓐꓰ ꓮꓽ ꓙꓵ ꓢꓴ ꓔꓯ ꓢꓯꓼ ꓖꓶ ꓠꓲꓹ ꓫꓵˍ ꓡꓳ꓿ ꓡꓳ ꓬꓰ ꓕꓲ ꓘꓶꓽ ꓠꓬ ꓮꓸ ꓫꓵ ꓟꓽ ꓒꓵꓽ ꓟ ꓥꓪ ꓣꓳ ꓢꓴ ꓕꓲ ꓣꓳ ꓔꓯ ꓟꓲꓽ ꓦꓲ ꓫꓬꓼ ꓚꓱꓹ ꓗꓪ ꓐꓰ ꓢꓯꓼ ꓖꓶ ꓘꓶꓽ ꓢꓸ ꓕꓱ ꓖꓶ ꓡꓯ ꓐꓰ ꓡꓯꓼ ꓙꓱ ꓖꓶ ꓡ ꓢꓴ RVA ꓟꓬꓱꓽ ꓣꓱꓽ ꓜꓴ ꓗꓪ ꓟ ꓔꓲ ꓒ ꓟꓸ ꓒ ꓟꓸ ꓟ ꓐꓴ ꓧꓳꓽ ꓣꓱꓽ ꓧꓳꓽ ꓪꓴꓸ ꓟꓳꓻ ꓢꓴ ꓐꓴ ꓮꓽ ꓙꓵ ꓐꓰ RVA ꓟꓲꓽ ꓦꓲ ꓫꓬꓼ ꓚꓱꓹ ꓔꓯ ꓮ ꓕꓯˍ ꓟꓲ ꓠ ꓡꓳꓸ ꓢꓯꓼ ꓖꓶ ꓔꓬ ꓢꓴ ꓡꓲ ꓢꓴ ꓫꓵꓽ ꓮꓽ ꓐꓽ ꓮ ꓟ ꓬꓲꓼ ꓤ ꓠꓬꓲ ꓤ ꓐꓴ ꓔꓯ ꓮꓽ ꓘꓶꓸ ꓐꓰ ꓮꓽ ꓘꓶꓸ ꓐꓰ ꓢꓸ ꓟꓳ꓿ ꓠꓴ ꓪꓽ ꓮꓽ ꓙꓵ ꓢꓴ ꓕꓯꓽ ꓢꓲ ꓗꓪ ꓪꓴ-ꓢ ꓬꓲ ꓢꓲ ꓡꓲ ꓟ ꓶꓼ ꓥꓳꓽ ꓙꓳ ꓖꓶ ꓝꓲ꓿ RVA ꓡꓲ-ꓢꓴ ꓢꓯꓼ ꓔꓯ ꓠꓸ ꓡꓳꓸ ꓢꓯꓼ ꓖꓶ ꓡ ꓢꓴ ꓬꓲꓼ ꓤ ꓠꓬꓲ ꓤ ꓐꓴ ꓮꓽ ꓙꓵ ꓢꓴ ꓔꓯ ꓘꓶꓻ ꓫꓸ ꓟꓳ ꓪ꓿ ꓮꓽ ꓙꓵ ꓢꓴ ꓧꓪꓸ ꓧꓪ ꓔꓬ꓿